ꓠꓲꓹ ꓠꓴˍ ꓟ ꓮꓽ ꓐꓽ ꓮ ꓟ ꓮꓸ ꓬꓲꓼ ꓠꓬꓲ ꓤ ꓮꓸ ꓞꓲ ꓠꓬꓲ ꓟ ꓐꓴ ꓕꓱ ꓕꓲ ꓙꓵꓹ ꓗꓪ ꓟꓲ ꓠꓯ ꓗꓪ ꓟ ꓢꓷꓸ ꓫꓵꓽ ꓢꓷꓸ ꓙꓰꓽ ꓔꓯ ꓢꓳꓺˍ ꓟ ꓙꓲꓽ ꓗꓪ ꓠꓬ ꓥꓪꓸ ꓠꓴꓽ ꓟꓬꓱꓽ ꓬꓰ ꓔꓬ ꓟ Radio Veritas Asia ꓚꓱꓹ ꓔꓯ ꓟꓳꓸ ꓮꓸ ꓔꓲ ꓐꓯ ꓟꓸ ꓖꓶ ꓠꓲꓹ ꓫꓵˍ ꓡꓳ꓿ Radio Veritas Asia ꓐꓯˍ ꓟ ꓬꓲ ꓟꓸ ꓟꓲꓽ ꓠꓬ ꓣꓱꓽ ꓔꓱꓹˍ ꓟ ꓮꓽ ꓫꓸ ꓐꓯˍ ꓟ ꓬꓲ ꓟꓸ ꓟꓲꓽ ꓥ ꓡꓳ꓿ ꓐꓯ ꓟꓵ ꓢꓷꓸˍ ꓟ ꓠꓬ ꓔꓱꓹˍ ꓟ ꓓꓳꓽ ꓚˍ ꓟ ꓮꓽ ꓫꓸ ꓗꓪ ꓟ ꓣꓱꓽ ꓐꓯˍ ꓟ ꓬꓲ ꓟꓸ ꓟꓲꓽ ꓥ ꓡꓳ꓿ ꓕꓱ ꓟ ꓔꓯ ꓫꓳꓸ ꓪꓰꓽ ꓐꓯˍ ꓟ ꓟꓶꓽ ꓦꓲ ꓢꓯꓼ ꓡꓰ ꓣꓱꓽ ꓠ ꓠꓹ ꓔ ꓟ ꓔꓯ ꓬꓲ ꓪꓴꓸ ꓔꓴ ꓡ ꓟ ꓥ ꓡꓳ꓿ ꓒꓴ ꓧꓪꓸ ꓟ ꓣꓱꓽ ꓟꓽ ꓥ꓿ ꓕꓱ ꓟ ꓠꓬ ꓘꓴ ꓞꓳ ꓡꓰ ꓪꓴ-ꓢ ꓶꓼ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰꓽ ꓔꓯ ꓞꓳ ꓤ ꓐꓰ ꓶꓼ ꓙꓰ ꓖꓴ ꓙꓳˍ ꓟ ꓚ ꓔꓬ ꓟ ꓣꓱꓽ ꓥ ꓡꓳ꓿ ꓖꓳ ꓡꓱ ꓢꓲ ꓠꓬꓲ ꓕꓱ ꓟ ꓚ ꓩꓴ ꓡ ꓟ ꓬꓲ ꓚꓰ ꓠꓬ ꓩꓲ-ꓡꓲ-ꓑꓲ ꓗꓴꓷꓼ ꓗꓷ ꓣꓳ ꓢꓲ ꓔꓲ ꓐꓯˍ ꓟ ꓗꓷ ꓣꓳ ꓡꓳ ꓒꓱ ꓗꓪ ꓙꓳ ꓥ ꓡꓳ꓿ ꓕꓱ ꓟ ꓬꓲ ꓪꓴꓸ ꓛꓱꓼ ꓡ ꓟ ꓠꓬ 1958 ꓘꓳꓼ ꓕꓯ ꓮꓽ ꓫꓸ ꓗꓪ ꓟ ꓔꓲ ꓒ ꓓꓽ ꓐꓴˍ ꓐꓰ ꓳ-ꓢꓴ-ꓔꓬ-ꓡꓲ-ꓬ ꓗꓪ ꓟ ꓔꓲ ꓒ ꓓꓽ ꓐꓴ 100 ꓣꓳ ꓛꓲ ꓩꓲ-ꓡꓲ-ꓑꓲ ꓟꓵꓽ UST ꓐꓯˍ ꓟ ꓬꓴ-ꓠꓲ-ꓪꓴ-ꓢꓲ-ꓔꓲ ꓢꓯꓼ-ꓔꓳ ꓔꓳ-ꓟ-ꓢꓲ ꓐꓯˍ ꓟ ꓕꓲ ꓘꓴꓸ ꓗꓪ ꓖꓪ ꓙꓱ ꓡꓱꓽ ꓧꓪꓽ ꓟ ꓗꓪ ꓐꓰ ꓬꓲ ꓪꓴꓸ ꓔꓴ ꓡ ꓐꓷ꓿ ꓖꓳ ꓡꓱ ꓢꓲ ꓠꓲ 1963 ꓘꓳꓼ 12 ꓦ ꓕꓯ ꓔꓲ ꓒ ꓪꓸ ꓔꓲ ꓑꓳ ꓒꓳ-ꓡꓳ ꓛꓳꓼ ꓡꓰ ꓐꓳ ꓔ ꓟ ꓲ-ꓓꓯ-ꓟꓰ-ꓣꓲ-ꓩꓲ-ꓗ ꓐꓯˍ ꓟ ꓪꓴ-ꓢ ꓶꓼ ꓓꓳ ꓫꓱꓹ ꓓꓳ ꓚꓱꓹ ꓔꓯ ꓟꓳꓸ ꓚ ꓟꓸ ꓠꓹ ꓟ ꓐꓲ ꓶ ꓣꓱꓽ ꓟꓯ-ꓖꓷ-ꓜꓲ ꓠꓬꓴ ꓢꓲ ꓐꓯˍ ꓟ ꓓꓳꓽ ꓕꓱ ꓡꓱ ꓫꓵꓽ ꓖꓳ ꓟ ꓡꓰ ꓟꓽ ꓝꓲ ꓔꓯ-ꓡꓲ-ꓩꓳ ꓔꓯ ꓧꓪ ꓕꓱ ꓡꓱ ꓫꓵꓽ ꓝꓸ ꓡꓯꓽ ꓧꓳ ꓓꓴ ꓕꓲ ꓫꓵꓽ ꓡꓰ ꓕꓲ ꓫꓵꓽ ꓗꓪ ꓐꓰ ꓝꓸ ꓢꓲ ꓠꓬꓲ ꓪꓴ-ꓢ ꓓꓳꓽ ꓚ ꓟꓸ ꓠꓹ ꓟ ꓚꓱꓹ ꓔꓯ ꓟꓳꓸ ꓬꓲꓻ ꓠꓹ ꓟ ꓐꓲ ꓶ ꓐꓯˍ ꓟ ꓐꓳ ꓑꓶ ꓩꓴ ꓡ ꓟ ꓕꓳ ꓶ ꓓꓳ ꓡ ꓕꓯ ꓬꓲ ꓪꓴꓸ ꓔꓴ ꓡ ꓟ ꓥ ꓡꓳ꓿ ꓖꓳ ꓡꓱ ꓢꓲ ꓠꓬꓲ 1969 ꓘꓳꓼ 4 ꓦ ꓟ 11 ꓠꓬꓲ ꓕꓯ ꓠꓬ ꓙꓽ-ꓟ ꓗ-ꓔꓳ-ꓡꓲ ꓘꓳ ꓶ ꓞꓳ ꓐꓴ ꓡꓰ ꓬꓲꓻ ꓙ ꓔ ꓙ ꓟ ꓗꓪ ꓐꓰ ꓩꓲ-ꓡꓲ-ꓑꓲ ꓗꓴꓷꓼ ꓗꓷ ꓣꓳ ꓐꓯˍ ꓟ ꓡꓳ ꓒꓱ ꓗꓪ ꓩꓯ-ꓪꓵ ꓐꓯˍ ꓟ ꓕꓲ ꓔꓶꓸ ꓗꓪ Radio Veritas Asia ꓐꓯˍ ꓟ ꓣꓱꓽ ꓡꓰ ꓓꓳꓽ ꓚ ꓟ ꓚꓱꓹ ꓔꓯ ꓬꓲ ꓪꓴꓸ ꓔꓴ ꓡꓳ꓿ ꓕꓱ ꓟ ꓔꓯ ꓔꓲ ꓒ ꓪꓸ ꓔꓲ ꓑꓳ ꓒꓳ-ꓡꓳ ꓛꓳꓼ ꓬꓲ ꓛꓲ ꓙꓰ ꓖ-ꓓꓲ-ꓠ ꓮꓠ-ꓓꓳ-ꓠꓲ-ꓳ ꓢ-ꓟꓳ-ꓣꓷ ꓡ ꓢꓲ ꓠꓬꓲ ꓬꓲ ꓪꓴꓸ ꓒꓴ ꓔꓬ ꓟ ꓪꓽ ꓘꓴ ꓔꓬ ꓟ ꓔꓯ ꓬꓰ ꓗꓷꓳ꓿ ꓖꓳ ꓗꓪ ꓪꓽ ꓘꓴ ꓔꓬ ꓟ ꓠꓯꓸꓼ ꓗꓪ ꓩꓲ-ꓡꓲ-ꓑꓲ ꓗꓴꓷꓼ ꓟꓽ-ꓠꓲ-ꓡ ꓗꓪ ꓟ ꓔꓲ ꓒ ꓓꓽ ꓟ ꓥ ꓟ ꓖ-ꓓꓲ-ꓠ ꓣꓳ-ꓩꓲ-ꓠꓳ ꓢ-ꓔꓳ-ꓢ ꓥ ꓟꓲ ꓐꓽ ꓡꓳ ꓐꓰ ꓕꓱ ꓡꓱ ꓐꓯˍ ꓡꓳ꓿ ꓖꓳ ꓡꓱ ꓢꓲ ꓠꓬꓲ 1970 ꓘꓳꓼ 11 ꓦ ꓟ 29 ꓠꓬꓲ ꓕꓯ ꓔꓲ ꓒ ꓪ ꓔꓲ ꓑꓳ ꓒꓳ-ꓡꓳ ꓛꓳꓼ ꓠꓬ ꓩꓲ-ꓡꓲ-ꓑꓲ ꓟꓵꓽ ꓗꓪ ꓛꓲ ꓡ ꓢꓲ ꓠꓬꓲ Radio Veritas ꓔꓯ ꓔꓯ ꓧꓪꓹ ꓬꓲ ꓡꓰ ꓶꓼ ꓥꓳꓽ ꓙꓱꓽ ꓗꓷ ꓗꓷꓳ ꓐꓰ ꓕꓱ ꓡꓱ ꓐꓯˍ ꓡꓳ꓿ ꓔꓲ ꓒ ꓪ ꓔꓲ ꓒꓳ-ꓡꓳ ꓛꓳꓼ ꓡꓰ ꓶꓼ ꓥꓳꓽ ꓙꓱꓽ ꓖꓶˍ ꓕꓯ ꓬꓲ ꓡꓰ ꓟꓸ ꓟꓲ ꓚ ꓟ ꓠꓯꓸꓼ ꓗꓪ ꓮ ꓡꓲ ꓐꓯ ꓥ ꓐꓯ ꓠꓬ ꓕꓱ ꓟ ꓠꓬ ꓢꓲ ꓒꓽ ꓬꓰ-ꓢꓴ ꓡꓰ ꓟꓸ ꓔ ꓟ ꓢꓯꓼ ꓔꓯ ꓔꓯ ꓧꓪꓹ ꓟꓶ ꓝꓲˍ ꓟ ꓥ ꓢꓲ ꓠꓬꓲ ꓢꓳ ꓤ ꓠꓲꓹ ꓟ ꓠꓯꓸꓼ ꓗꓪ ꓔꓱꓹˍ ꓟ ꓐꓰ ꓠꓵꓻ ꓠꓲꓹ ꓔꓯ ꓗꓸ ꓘꓶꓽ ꓒꓴ ꓖꓶˍ ꓟ ꓥ ꓡꓳ ꓐꓰ ꓕꓱ ꓡꓱ ꓐꓯ ꓡꓳꓹ ꓐꓷ꓿ ꓖꓳ ꓟ ꓡꓰ ꓟꓲ ꓕꓲ ꓡꓰ ꓔꓲ ꓒ ꓪ ꓔꓲ ꓑꓳ ꓬꓳ-ꓦ ꓒꓳ-ꓡꓳ ꓠꓬꓲ ꓥ ꓟꓲ 1981 ꓘꓳꓼ 2 ꓦ ꓟ 21 ꓠꓬꓲ ꓕꓯ ꓩꓲ-ꓡꓲ-ꓑꓲ ꓟꓵꓽ ꓗꓪ ꓛꓲ ꓡ ꓢꓲ ꓖꓳ ꓕꓯ ꓬꓲ ꓡꓰ ꓐꓯˍ ꓟ ꓠꓬ ꓕꓱ ꓟ ꓠꓬ ꓮꓽ-ꓫꓸ ꓗꓪ ꓔꓬ ꓟ ꓙꓲ-ꓢꓴ ꓢꓲ ꓤ ꓐꓶ ꓟꓷꓽ ꓠꓷꓹ ꓗꓪ ꓐꓰ ꓓꓳ ꓡ ꓟ ꓢꓯꓼ ꓥ ꓡꓳ ꓐꓰ ꓕꓱ ꓡꓱ ꓐꓯ ꓡꓳꓹ ꓐꓷ꓿ 1999 ꓘꓳꓼ ꓕꓯ ꓔꓲ ꓒ ꓪ ꓔꓲ ꓑꓳ ꓬꓳ-ꓦ ꓒꓳ-ꓡꓳ ꓠꓬꓲ ꓔꓯ ꓧꓪꓹ ꓛꓲ ꓡ ꓕꓯ ꓠꓬ ꓬꓲ ꓡꓰ ꓮ ꓡꓲ ꓐꓯ ꓥ ꓐꓯ ꓠꓬ ꓕꓱ ꓟ ꓠꓬ ꓪꓴ-ꓢ ꓶꓼ ꓓꓳ ꓫꓱꓹ ꓓꓳ ꓢ-ꓢꓲ-ꓠ ꓟꓬꓱꓽ ꓠꓯꓸꓼ ꓗꓪ ꓟꓽ ꓓ ꓬꓲ ꓠꓬꓲˍ ꓟ ꓜꓱꓽ ꓓꓳ ꓜꓱꓽ ꓟꓶꓸ ꓕꓲ ꓟ ꓥ ꓡꓳ ꓐꓰ ꓕꓱ ꓡꓱ ꓐꓯ ꓡꓳꓹ ꓐꓷ꓿ ꓖꓳ ꓡꓱ ꓢꓲ ꓠꓬꓲ 1978 ꓘꓳꓼ 11 ꓦ ꓟ 13 ꓠꓬꓲ ꓕꓯ ꓠꓬ ꓟꓬ-ꓟ ꓥꓳꓽ ꓡꓳꓽ ꓟꓲꓽ ꓥꓳꓽ ꓗꓪ ꓐꓰ ꓣꓱꓽ-ꓓꓲ-ꓳ ꓗꓪ ꓐꓰ ꓚ ꓟ ꓟꓬꓱꓽ ꓔꓯ ꓬꓲ ꓪꓴꓸ ꓔꓴ ꓡ ꓐꓷ꓿ 1982 ꓘꓳꓼ 8 ꓦ ꓟ 20 ꓠꓬꓲ ꓕꓯ ꓠꓬ ꓙꓲ ꓒꓳ ꓐꓯˍ ꓟ ꓡꓳ ꓪꓴꓸ ꓥꓳꓽ ꓗꓪ ꓐꓰ ꓮꓽ ꓒꓴ ꓡꓳ ꓟꓶꓸ ꓥꓳꓽ ꓗꓪ ꓐꓰ ꓛꓳꓽ ꓐꓯˍ ꓟ ꓙꓲ ꓒꓳ ꓥꓳꓽ ꓗꓪ ꓐꓰ ꓬꓲ ꓪꓴꓸ ꓔꓴ ꓡ ꓐꓷ꓿ ꓖꓳ ꓡꓱ ꓢꓲ ꓠꓬꓲ ꓣꓳꓽ ꓡꓲ ꓢꓴ ꓥꓳꓽ ꓗꓪ ꓚꓳꓸ ꓠꓽ ꓠꓲ 2018 ꓘꓳꓼ 4 ꓦ ꓟ 18 ꓠꓬꓲ ꓗꓪ ꓚꓳꓸ ꓬꓲ ꓪꓴꓸ ꓔꓴ ꓡꓳ ꓫꓵꓽ ꓥ꓿ ꓖꓳ ꓡꓱ ꓥ ꓟꓲ ꓙꓲ ꓒꓳ ꓥꓳꓽ ꓡꓰ ꓚ ꓟ ꓠꓯꓸꓼ ꓗꓪ ꓡꓲ ꓢꓴ ꓥꓳꓽ 2008 ꓘꓳꓼ ꓗꓪ ꓚꓳꓸ ꓡꓰ ꓬꓲ ꓪꓴꓸ ꓚ ꓔꓴ ꓡ ꓟ ꓥ ꓡꓳ꓿ ꓠꓬꓲꓸ ꓠꓬꓲ ꓠꓬ ꓕꓱ ꓟ Radio Veritas ꓗꓪ ꓚꓳꓸ ꓠꓲ ꓫꓸ ꓪ ꓥꓳꓽ 22 ꓥꓳꓽ ꓗꓪ ꓚꓳꓸ ꓠꓲ ꓚ ꓔꓬ ꓡꓳ꓿ ꓲ-ꓓꓲ-ꓬ ꓗꓪ ꓚꓳꓸ꓾ ꓑ-ꓗꓲ-ꓢ-ꓔꓯ ꓗꓪ ꓚꓳꓸ꓾ ꓢ-ꓣꓲ-ꓡꓲ-ꓖ ꓗꓪ ꓚꓳꓸ꓾ ꓡꓳ ꓟꓲ ꓕꓯ꓾ ꓗꓽ-ꓐꓳ-ꓓꓲ-ꓬ꓾ ꓪꓲ-ꓬꓰ-ꓠꓽ꓾ ꓚꓴꓸ ꓗꓴꓷꓼ꓾ ꓧꓶꓽ ꓗꓴꓷꓼ꓾ ꓐꓯ-ꓖ-ꓡ-ꓓꓰ-ꓫꓵ꓾ ꓒꓲ-ꓡꓲ꓾ ꓕꓱ ꓟꓬ ꓗꓴꓷꓼ ꓗꓪ ꓚꓳꓸ ꓠꓲ ꓟꓸ ꓟꓲ ꓚ ꓔꓬ ꓟ ꓥ ꓡꓳ꓿ ꓗꓶꓸ ꓕꓯ ꓠꓬ ꓗꓳ-ꓣꓲ-ꓬ ꓥꓳꓽ ꓗꓪ ꓚꓳꓸ ꓥ ꓟꓲ ꓚ ꓡꓳ ꓪ꓿ ꓖꓳ ꓡꓱ ꓥ ꓟꓲ ꓬꓲ ꓪꓽ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓟ ꓪꓴꓸ ꓠꓬꓲ ꓠꓲ ꓗꓯꓸ ꓠꓬꓲ ꓠꓬ ꓬꓲ ꓪꓽ ꓠꓯꓸꓼ ꓗꓪ ꓣꓱ-ꓓꓳ ꓜꓱꓽ ꓟꓽ ꓬꓲꓼ ꓟ ꓪꓴꓸ ꓠꓬꓲ ꓠꓲ ꓠꓽ ꓡꓰꓳ ꓫꓵꓽ ꓥ꓿ ꓖꓳ ꓡꓱ ꓢꓲ ꓠꓬꓲ ꓠꓬꓲꓸ ꓠꓬꓲ ꓕꓲ ꓠꓬꓲ ꓡꓰ ꓕꓲ ꓠꓬꓲ ꓪꓴꓽ ꓡ ꓟꓴ ꓡ ꓟ ꓪꓴꓸ ꓠꓬꓲ ꓠꓲ ꓮ ꓟꓶ ꓕꓲ ꓞꓲꓼ ꓗꓪ ꓠꓬ ꓣꓱ-ꓓꓳ ꓮꓽ ꓘꓶꓸ ꓜꓱꓽ ꓟꓽ ꓬꓲꓼ ꓡꓰ ꓪ꓿ ꓕꓱ ꓡꓱ ꓣꓱ-ꓓꓳ ꓮꓽ ꓟꓬꓹ ꓜꓱꓽ ꓟꓽ ꓬꓲꓼ ꓟ ꓪꓴꓸ ꓠꓬꓲ ꓠꓲ ꓠꓬꓲꓸ ꓠꓬꓲ ꓠꓬ ꓮꓳ-ꓠ-ꓡꓯꓸ ꓐꓯˍ ꓟ ꓲ-ꓓ-ꓠꓯꓸ ꓗꓪ ꓚꓳꓸ ꓠꓲ ꓶꓼ ꓓꓳ ꓫꓱꓹ ꓓꓳ ꓚˍ ꓟ꓾ ꓟꓸ ꓟꓲ ꓚˍ ꓟ꓾ ꓢꓷꓸ ꓫꓵꓽ ꓢꓷꓸ ꓙꓰ ꓔꓯ ꓚˍ ꓟ ꓕꓱ ꓡꓱ ꓫꓵꓽ ꓔꓯ ꓬꓰ ꓔꓬ ꓟ ꓥ ꓡꓳ꓿ 2008 ꓘꓳꓼ 5 ꓦ ꓟ 1 ꓠꓬꓲ ꓗꓪ ꓚꓳꓸ ꓠꓬ ꓣꓱ-ꓓꓳ ꓗꓪ ꓐꓰ ꓟꓸ ꓟꓲ ꓚˍ ꓟ ꓮꓽ ꓙꓵ ꓔꓯ ꓠꓽ ꓩꓴ ꓢꓲ ꓠꓬꓲ ꓮꓳ-ꓠ-ꓡꓯꓸ ꓗꓪ ꓚꓳꓸ ꓠꓲ ꓟꓸ ꓟꓲ ꓚ ꓠꓹ ꓟ ꓐꓲ ꓶ ꓕꓱ ꓡꓰ ꓚꓲꓸ ꓩꓴ ꓡꓳ ꓫꓵꓽ ꓥ꓾ ꓑ ꓩꓴ ꓡꓳ ꓫꓵꓽ ꓥ꓿ ꓠꓬꓲꓸ ꓠꓬꓲ ꓠꓬ ꓮꓳ-ꓠ-ꓡꓯꓸ ꓗꓪ ꓚꓳꓸ ꓠꓲ ꓕꓱ ꓡꓰ ꓚ ꓔꓬ ꓟ ꓥ ꓡꓳ꓿ ꓞꓲ ꓠꓲꓹ ꓠꓬ ꓕꓱ ꓟ Radio Veritas Asia ꓐꓯˍ ꓟ ꓬꓲ ꓪꓴꓸ ꓔꓴ ꓡ ꓟ 50 ꓘꓳꓼ ꓡꓳˍ ꓟ ꓙꓴ-ꓐꓲ-ꓡꓲ ꓘꓳꓼ ꓥ ꓡꓳ꓿ ꓕꓱ ꓟ ꓠꓬ ꓪꓴ-ꓢ ꓶꓼ ꓓꓳ ꓫꓱꓹ ꓓꓳ ꓓꓰꓽ ꓟꓽ ꓞꓲ ꓣꓳ ꓔꓲ ꓫꓵꓽ ꓡꓰ ꓔꓲ ꓫꓵꓽ ꓢꓷꓸ ꓠꓬꓲ ꓟ ꓮꓽ ꓟꓬꓹ ꓔꓯ ꓐꓯ ꓟꓸ ꓖꓶ ꓔꓬ ꓟ ꓥ ꓟ ꓪꓴꓸ ꓠꓬꓲ ꓠꓲ ꓞꓳ ꓫꓵꓽ ꓞꓳ ꓙꓰꓽ ꓮꓽ ꓙꓵ꓾ ꓘꓳ ꓞꓳ ꓮꓽ ꓙꓵ꓾ ꓜꓽ ꓜꓽ ꓟꓶ ꓟꓽ ꓒꓯꓼ ꓞꓳ ꓤ ꓮꓽ ꓙꓵ ꓢꓴ ꓐꓱ ꓶ ꓙꓲ ꓖꓴ ꓙꓳˍ ꓟ ꓮꓳ-ꓠ-ꓡꓯꓸ ꓗꓪ ꓐꓰ ꓫꓸ ꓕꓱ ꓔꓬ ꓟ ꓥ ꓡꓳ꓿ ꓮꓽ ꓙꓵ ꓢꓴ ꓢꓯꓼ ꓖꓶ ꓢꓷꓸ ꓠꓲ ꓠ ꓠꓹ ꓓꓴ ꓬꓰ ꓡꓯ꓿